ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓕꓲ ꓟꓽ ꓗꓪ ꓔꓬ ꓟ ꓠꓬꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓐ ꓙꓽ ꓪ ꓠꓽ ꓔ ꓟ ꓬꓲ ꓕꓲ ꓟꓳ ꓔꓯ ꓧꓶꓸ ꓔꓯ ꓢꓲ ꓚ ꓟꓳ ꓚ ꓩꓴ ꓡ ꓥꓳ꓿ ꓢꓲ ꓛꓬ ꓕꓳ ꓶ ꓝꓲ ꓔꓱꓹ ꓕ ꓟ ꓟꓲ ꓠꓯ ꓡ ꓞꓳ ꓞꓳ ꓙꓳ ꓙꓱ ꓟꓲ ꓓꓳꓽ ꓙꓳ ꓢꓴ ꓐꓴ ꓙꓱ ꓟꓴꓽ ꓗꓪ ꓡꓰ ꓫꓴ ꓐꓴ ꓥ ꓡꓳ꓿ ꓓꓽ ꓪꓴ ꓠꓬ ꓢꓲ ꓛꓬ ꓕꓳ ꓶ ꓝꓲ ꓔꓯ ꓥꓯ ꓑꓳꓸ ꓬꓲ ꓟꓲ ꓗꓪ ꓐꓰ ꓦ ꓢꓰ ꓪ ꓖꓶ ꓡ ꓥꓳ꓿ ꓣꓱꓽ ꓤ ꓧꓪ ꓟ ꓔꓯ ꓥꓳ꓿ ꓮꓽ ꓙꓵ ꓢꓴ ꓔꓯ ꓧꓪ ꓧꓪ꓾ ꓠꓬꓲꓸ ꓠꓬꓲ ꓪꓴꓸ ꓠꓹ ꓟ ꓢꓲ ꓫꓬ ꓕꓳ ꓶ ꓠꓬ ꓟ-ꓕꓲ ꓕꓳ ꓶ 20 ꓕꓱ 1 ꓝꓲꓸ ꓗꓪ ꓐꓰ 16 ꓝꓲꓸ ꓗꓪ ꓛꓲ ꓪꓴꓸ ꓢꓲ ꓥꓳ꓿ ꓟꓴꓽ ꓗꓪ ꓗꓴꓷꓼ ꓠꓬ ꓛꓱꓼ ꓡꓱꓼ ꓐꓱ ꓗꓪ ꓟꓲꓽ ꓬꓰ ꓝꓲˍ ꓐꓰ ꓧꓪ ꓠꓹ ꓟ ꓠꓯꓸ ꓠꓯꓸ ꓓꓳ ꓙꓰˍ ꓟ ꓬꓲ ꓢꓲ ꓒꓽ ꓕꓲ ꓣꓳˍ ꓡꓰ ꓐꓰ ꓗꓹ ꓡꓳ꓿ ꓬꓲ ꓠꓬ ꓣꓱꓽ ꓤ ꓐꓴ ꓔꓯ ꓕꓲ ꓠꓬꓲ ꓪꓽ ꓒꓴꓽ ꓓꓲ-ꓠ-ꓣꓲ ꓕꓲ ꓒꓯꓼ ꓖꓶ ꓙ ꓟꓳ ꓗꓷˍ ꓠꓬ ꓬꓲ ꓪꓽ ꓔꓯ ꓛꓱꓼ ꓡꓱꓼ ꓐꓱ ꓗꓪ ꓝꓲ ꓩꓴ ꓗꓷˍ ꓡꓳ꓿ ꓗꓴ ꓙꓵꓹ ꓗꓪ ꓛꓲ ꓝꓮꓲ ꓓꓳ ꓙꓰˍ ꓠꓬ ꓙꓵꓻ ꓗꓪ ꓠꓱꓸ ꓐꓯꓼ ꓢꓴ ꓮꓽ ꓔꓳ ꓦꓰꓼ ꓔꓬ ꓟ ꓔꓯ ꓟꓳꓻˍ ꓠꓬꓲ ꓬꓲ ꓡꓲꓽ ꓬꓲ ꓪꓽ ꓔꓯ ꓠꓴ ꓪꓽ ꓟꓲ ꓛꓱꓼ ꓡꓱꓼ ꓐꓱ ꓗꓪ ꓟꓲꓽ ꓬꓰ ꓙꓰ꓿ ꓠꓴ ꓪꓽ ꓔꓯ ꓮ ꓟꓬ ꓖꓶ ꓠ ꓗꓸ ꓠꓬꓲ ꓖꓳ ꓟꓬ ꓖꓶˍ ꓥꓳ ꓐꓯ ꓖꓶ ꓗꓷˍ ꓠꓬ ꓬꓲ ꓪꓽ ꓟꓲ ꓛꓱꓼ ꓡꓱꓼ ꓐꓱ ꓗꓪ ꓓꓴꓽ ꓙꓰˍ ꓡꓳ꓿ 10 ꓙꓵꓹ꓾ 12 ꓙꓵꓹ ꓐꓰ 3 ꓙꓵꓹ ꓗꓪ ꓟꓲ ꓬꓲ ꓝꓮꓲ ꓙꓰ ꓢꓲ ꓪꓽ ꓧꓪ ꓬꓰ ꓢꓰꓽˍ ꓡꓳ꓿ 5 ꓙꓵꓹ ꓛꓲ ꓗꓪ ꓬꓲ ꓝꓮꓲ ꓓꓳ ꓙꓰˍ ꓠꓬ ꓠꓱꓸ ꓐꓯꓼ ꓢꓴ ꓦꓰꓼ ꓔꓬ ꓟ ꓔꓯ ꓟꓳꓻˍ ꓠꓬꓲ ꓠꓴ ꓪꓽ ꓮꓸ ꓫꓵ ꓪꓴꓸ ꓠꓬꓲ ꓕꓲ ꓠꓬꓲ ꓡꓱꓸꓼ ꓕꓱ ꓗꓪ ꓮꓽ ꓔꓳ ꓦꓰꓼ ꓔꓬ ꓡ ꓐꓰ ꓠꓽ ꓠꓬꓲˍ ꓕꓯ ꓬꓲ ꓡꓲꓽ ꓥꓪ ꓠꓴꓽ ꓔꓯ ꓪꓽ ꓧꓪ ꓢꓴ ꓟꓽ ꓙꓳˍ ꓠꓬꓲ ꓕꓱ ꓗꓪ ꓮꓽ ꓔꓳ ꓦꓰꓼ ꓔꓬ ꓥꓳ ꓐꓯˍ ꓠꓬꓲ ꓠꓴ ꓪꓽ ꓟꓲ ꓛꓱꓼ ꓡꓱꓼ ꓐꓱ ꓗꓪ ꓟꓲꓽ ꓬꓰ ꓙꓰ ꓐꓯ ꓖꓶˍ ꓡꓳ꓿ ꓟꓶꓼ ꓘꓶꓼ ꓛꓲ ꓡ ꓠꓬꓲ ꓐꓱ ꓢꓲ ꓒꓽ ꓡꓰ ꓬꓲ ꓐꓱ ꓙꓵꓽ ꓢꓴ ꓔꓯ ꓪꓽ ꓤ ꓐꓴ ꓔꓯ ꓘꓴ ꓔꓯꓹ ꓡ ꓢꓲ ꓬꓲ ꓟꓶꓽ ꓗꓪ ꓡ ꓢꓴˍ ꓐꓰ ꓬꓲ ꓪꓴꓸ ꓡ ꓢꓴ ꓮꓽ ꓙꓵ ꓔꓯ ꓪꓽ ꓒꓴꓽ ꓖꓶ ꓐꓯˍ ꓡꓳ꓿ ꓮꓽ ꓡ 5 ꓙꓵꓹ ꓗꓪ ꓪꓽ ꓗꓴꓸ ꓔ ꓢꓴ ꓐꓴ ꓛꓲ ꓡ ꓠꓬꓲ ꓬꓲ ꓪꓽ ꓮ ꓡꓲ ꓕꓲ ꓣꓳˍ ꓟꓲ ꓓꓲ-ꓠ-ꓣꓲ ꓕꓲ ꓒꓯꓼ ꓟꓶ ꓡꓰˍ ꓡꓳ꓿ ꓬꓲ ꓪꓴꓸ ꓕꓯ ꓡꓰ ꓟꓲꓽ ꓬꓰ ꓔꓬ ꓢꓴ ꓐꓴ ꓠꓽ ꓪꓽ ꓒꓴꓽ ꓟꓬꓽ ꓠꓬꓲ ꓟꓶˍ ꓥꓳ ꓓꓴꓽ ꓙꓽˍ ꓟꓲ ꓬꓲ ꓪꓽ ꓮ ꓡꓲ ꓕꓲ ꓣꓳˍ ꓟꓲ ꓓꓲ-ꓠ-ꓣꓲ ꓕꓲ ꓒꓯꓼ ꓡꓰ ꓟꓶˍ ꓡꓳ꓿ ꓡꓳ꓿ ꓬꓲ ꓪꓽ ꓠꓬ ꓐꓱ ꓢꓲ ꓒꓽ ꓔꓯ ꓪꓴꓽ ꓠꓴꓽ ꓢꓲ ꓥꓪ ꓠꓴꓽ ꓕꓲ ꓠꓬꓲ ꓡꓱꓸꓼ ꓟꓲꓽ ꓬꓰ ꓪꓴꓽ ꓧꓶ ꓢꓲ ꓞꓻ ꓜꓲꓽ ꓗꓷꓳ꓿ ꓗꓸ ꓠꓯꓸ ꓡ ꓢꓴ ꓠꓽ ꓕꓲ ꓙꓵꓹ ꓜꓽ ꓡꓰ ꓬꓰˍ ꓡꓳ꓿ ꓮꓸ ꓫꓵ ꓑꓶꓸ ꓓꓴ ꓠꓴ ꓠꓬ ꓬꓲ ꓪꓽ ꓔꓯ ꓥꓪ ꓠꓴꓽˍ ꓐꓰ ꓕꓲ ꓗꓷ ꓡꓰ ꓝꓲˍ ꓡ ꓐꓰ ꓐꓯˍ ꓡꓳ꓿ ꓬꓲ ꓠꓽ ꓬꓲ ꓪꓽ ꓗꓳ ꓡꓳ ꓗꓪ ꓟ ꓕꓲ ꓣꓳ ꓔꓯ ꓒꓳꓹ ꓖꓶ ꓢꓲ ꓗꓪꓸ ꓛꓳ꓾ ꓠꓴ ꓔꓯ ꓥꓪ ꓟꓽ ꓛꓬ ꓡꓰ꓿ ꓮ ꓡꓲꓳ ꓐꓯ ꓠꓬ ꓠꓴ ꓐꓰ ꓥꓪ ꓐꓯ ꓞꓰꓹ ꓔ ꓟ ꓠꓬ ꓓꓲ-ꓠ-ꓣꓲ ꓕꓲ ꓒꓯꓼ ꓡꓰ ꓥꓴꓽ ꓟꓽ ꓥ ꓡ꓿ ꓠꓴ ꓪꓽ ꓒꓴꓽ ꓔꓯꓹ ꓔ ꓢꓲ ꓙꓰ꓿ ꓥꓪ ꓠꓽ ꓗꓸ ꓠꓯꓸ ꓡ ꓢꓴ ꓐꓰ ꓠꓴ ꓔꓯ ꓕꓲ ꓡꓬꓼ ꓖꓶ ꓠꓲꓹ ꓫꓵˍ ꓡꓳ꓿ ꓥꓪ ꓒꓴ ꓠꓬ ꓥꓪ ꓠꓴꓽˍ ꓟ ꓡꓰ ꓐꓰ ꓣꓱꓽ ꓟꓽ ꓓ ꓡ꓿ ꓥ ꓠꓬ ꓥꓪ ꓞꓳ ꓙꓲ ꓬꓰˍ ꓟ ꓑꓶꓸ ꓓꓴ ꓠꓴ ꓟꓬ ꓔꓳꓹ ꓡ ꓐꓯˍ ꓡꓳ꓿ ꓖꓳ ꓟ ꓡꓰ ꓐꓰ ꓗꓸ ꓠꓯꓸ ꓢꓲ ꓢꓴ ꓠꓬ ꓧꓶꓸ ꓕꓯ ꓗꓷ ꓡꓰˍ ꓥꓳ꓾ ꓧꓶꓸ ꓕꓯ ꓢꓴ ꓠꓬ ꓗꓸ ꓠꓯꓸ ꓢꓲ ꓗꓷ ꓡꓰˍ ꓥꓳ ꓐꓰ ꓐꓯ ꓖꓶˍ ꓡꓳ꓿ ꓮ ꓟꓶ ꓪꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓕꓳ ꓶ ꓗꓪ ꓐꓰ ꓥ ꓡꓳ꓿ ꓠꓬꓲꓸ ꓠꓬꓲ ꓪꓴꓽ ꓗ ꓟ ꓢꓲꓽ ꓫꓬ ꓕꓳ ꓶ ꓥ ꓟ ꓟ-ꓕꓲ ꓕꓳ ꓶ ꓗꓪ ꓢꓲ ꓒꓽ ꓬꓰ-ꓢꓴ ꓙꓲ-ꓢꓴ ꓡꓰ ꓟꓴꓽ ꓗꓪ ꓗꓴꓷꓼ ꓠꓬ ꓛꓱꓼ ꓡꓱꓼ ꓐꓱ ꓢꓲ ꓒꓽ ꓕꓲ ꓣꓳ ꓡꓰ ꓬꓲ ꓛꓱꓼ ꓡꓱꓼ ꓐꓱ ꓗꓪ ꓟꓲꓽ ꓬꓰ ꓠꓹ ꓟ ꓐꓰ ꓪꓽ ꓜꓽ ꓧꓪ ꓟ ꓔꓯ ꓥꓳꓽ ꓔꓯ ꓐꓯ ꓟꓸ ꓖꓶ ꓔ ꓟ ꓟꓲ ꓥ ꓡꓳ꓿ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓪꓴ-ꓢ ꓡꓰ ꓖꓶ ꓔ ꓟ ꓚꓱꓹ ꓙ ꓟ ꓡꓯꓼ ꓫꓴ ꓠꓬ ꓟꓲ ꓠꓯ ꓡ ꓞꓳ ꓮꓽ ꓙꓵ ꓐꓱ ꓶ ꓥ ꓟ ꓚꓱꓹ ꓔꓯ ꓐꓯ ꓟꓸ ꓖꓶ ꓠꓲꓹ ꓫꓵˍ ꓟ ꓔꓯ ꓥꓳꓽ ꓥ ꓡꓳ꓿ ꓢꓲꓽ ꓫꓬ ꓕꓳ ꓶ ꓗꓪ ꓕꓲ ꓠꓬꓲ ꓟꓲꓽ ꓬꓰ ꓢꓴ ꓪꓽ ꓒꓴꓽ ꓠꓬ ꓓꓲ-ꓠ-ꓣꓲ ꓕꓲ ꓒꓯꓼ ꓡꓰ ꓪˍ ꓟ ꓟꓲ ꓥ ꓡꓳ꓿ ꓕꓲ ꓞꓲꓼ ꓢꓯꓼ ꓟꓬ ꓝꓸ ꓟꓶˍ ꓟ ꓪꓴ-ꓢ ꓟꓴꓽ ꓗꓪ ꓗꓴꓷꓼ ꓗꓪ ꓛꓲ ꓠꓹ ꓟ ꓠꓬ ꓮꓽ ꓙꓵ ꓢꓴ ꓕꓲ ꓡꓬꓼ ꓥ ꓟ ꓚꓱꓹ ꓔꓯ ꓐꓯ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓕꓲ ꓞꓲꓼ ꓢꓯꓼ ꓟꓬ ꓝꓸ ꓟ ꓣꓱꓽ ꓛꓰ ꓕꓲ ꓐꓱˍ ꓡꓰ ꓕꓲ ꓐꓶˍ ꓡꓰ ꓘꓳ ꓣꓴ ꓟꓽ ꓓ ꓟ ꓚꓱꓹ ꓔꓯ ꓐꓯ ꓟꓸ ꓖꓶ ꓔ ꓟ ꓟꓲ ꓥ ꓡꓳ꓿ ꓕꓱ ꓡꓱ ꓐꓰ ꓟꓲꓽ ꓬꓰ ꓢꓴ ꓠꓬ ꓠꓯꓸ ꓠꓯꓸ ꓝꓮꓲ ꓟꓳꓼ ꓡꓳ ꓟꓶ ꓘꓶꓼ ꓬꓰ ꓢꓴ ꓮꓽ ꓙꓵ ꓠꓬ ꓓꓲ-ꓠ-ꓣꓲ ꓕꓲ ꓒꓯꓼ ꓡꓰ ꓪˍ ꓟ ꓬꓲ ꓔꓯ ꓥꓳꓽ ꓠꓬ ꓟꓲ ꓠꓯ ꓡ ꓞꓳ ꓮꓽ ꓙꓵ ꓢꓴ ꓠꓬ ꓚꓱꓹ ꓙ ꓟ ꓣꓱꓽ ꓛꓰ ꓔꓯ ꓕꓲ ꓡꓬꓼ ꓘꓳ ꓣꓴ ꓟꓶ ꓠꓹ ꓟ ꓐꓱ ꓢꓲ ꓒꓽ ꓬꓰ-ꓢꓴ ꓙꓲ-ꓢꓴ ꓔꓯ ꓙꓵꓻ ꓢꓴ ꓮꓽ ꓙꓵ ꓠꓬ ꓚꓱꓹ ꓙ ꓟ ꓣꓱꓽ ꓛꓰ ꓠꓬ ꓕꓲ ꓡꓬꓼ ꓘꓳ ꓣꓴ ꓟꓶˍ ꓟ ꓔꓯ ꓐꓯ ꓖꓶ ꓔ ꓟ ꓟꓲ ꓥ ꓡꓳ꓿ ꓔꓱꓹ ꓚꓵˍ ꓟ ꓠꓴ ꓠꓲꓹ ꓠꓬ ꓢꓴ ꓔꓯ ꓙꓵꓻˍ ꓟ ꓚꓱꓹ ꓔꓯ ꓡꓰ ꓬꓰ ꓖꓶ ꓢꓴ ꓬꓰ ꓖꓶˍ ꓟ ꓟꓲ ꓥ ꓡꓳ꓿ ꓕꓱ ꓡꓱ ꓐꓰ ꓔꓱꓹ ꓚꓵˍ ꓟ ꓠꓴ ꓠꓲꓹ ꓙꓳ ꓢꓴ ꓠꓬ ꓢꓲ ꓒꓽ ꓠꓯꓸꓼ ꓗꓪ ꓗꓹ ꓛꓲ ꓓꓴ ꓟꓶ ꓡꓰˍ ꓟ ꓚꓱꓹ ꓔꓯ ꓐꓯ ꓖꓶ ꓔ ꓡꓳ꓿ ꓐꓱ ꓢꓲ ꓒꓽ ꓠꓬ ꓟꓲꓽ ꓟꓽ ꓙꓳ ꓢꓴ ꓔꓯ ꓧꓪ ꓠꓹ ꓟ ꓙꓲˍ ꓟ ꓙꓵꓹ ꓞꓯ ꓠꓯꓸ ꓠꓯꓸ ꓥꓪ ꓙꓵ ꓠꓯꓼ ꓠꓯꓼ ꓗꓴ ꓙꓵ ꓟꓳꓼ ꓡꓳ ꓟꓶꓼ ꓘꓶꓽ ꓢ ꓙꓵ ꓟꓶꓼ ꓘꓶꓽ ꓥꓪꓽ ꓙꓵ ꓗꓪ ꓛꓲ ꓙꓰ ꓢꓲ ꓠꓬꓲ ꓟꓲꓽ ꓬꓰ ꓢꓴ ꓔꓯ ꓧꓪ ꓙꓰˍ ꓟ ꓟꓲꓽ ꓥ ꓡꓳ꓿ ꓐꓹ ꓐ ꓪꓴ-ꓢ ꓠꓬ ꓟꓲ ꓠꓯ ꓡ ꓞꓳ ꓔꓯ ꓚꓱꓹ ꓙ ꓟꓸ ꓣꓱꓽ ꓛꓲ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓶ ꓬꓲ ꓠꓬ ꓟꓲ ꓠꓯ ꓡ ꓞꓳ ꓬꓲ ꓟꓶꓽ ꓢꓯꓼ ꓟꓬ ꓖꓴ ꓡꓰ ꓙꓵꓹ ꓗꓪ ꓛꓲ ꓫꓵꓻ ꓘꓶꓽ ꓗꓪ ꓛꓲ ꓢꓲ ꓒꓽ ꓠꓯꓸꓼ ꓗꓪ ꓡ ꓠꓹ ꓟ ꓐꓱ ꓶ ꓢꓲ ꓒꓽ ꓔꓯ ꓘꓳ ꓣꓴ ꓠꓹ ꓟ ꓐꓱ ꓶ ꓡꓳꓸ ꓠꓬꓹ ꓔꓬ ꓟ ꓔꓯ ꓐꓯ ꓖꓶ ꓔ ꓟ ꓟꓲꓽ ꓥ ꓡꓳ꓿ ꓐꓱ ꓢꓲ ꓒꓽ ꓡꓰ ꓮꓸ ꓫꓵ ꓑꓶꓸ ꓓꓴ ꓠꓴ ꓪꓽ ꓠꓬ ꓟꓲꓽ ꓟꓽ ꓬꓰ ꓔꓬ ꓡ ꓐꓰ ꓠ ꓠꓬꓲ ꓕꓯ ꓬꓲ ꓪꓽ ꓔꓯ ꓟꓲꓽ ꓟꓽ ꓘꓴ ꓐꓰ ꓐꓯ ꓔ ꓟ ꓟꓲꓽ ꓥ ꓡꓳ꓿ ꓕꓱ ꓟ ꓠꓬ ꓢꓲ ꓒꓽ ꓬꓰ-ꓢꓴ ꓙꓲ-ꓢꓴ ꓡꓰ ꓚ ꓟꓸ ꓖꓶ ꓔ ꓟ ꓪꓴ-ꓢ ꓶꓼ ꓓꓳ ꓫꓱꓹ ꓓꓳ ꓔꓯ ꓬꓲ ꓪꓽ ꓠꓬ ꓟꓽ ꓑ ꓙꓽ ꓠꓬꓲ ꓟꓽ ꓢꓷꓸ ꓢꓴ ꓥ ꓟꓲ ꓮꓽ ꓘꓶꓸ ꓛꓲ ꓬꓲ ꓜꓲꓻ ꓞꓰꓻ ꓡꓰˍ ꓥ ꓟꓲ ꓬꓲ ꓪꓽ ꓠꓬ ꓢꓲ ꓒꓽ ꓬꓰ-ꓢꓴ ꓙꓲ-ꓢꓴ ꓔꓯ ꓘꓳ ꓣꓴˍ ꓠꓬ ꓚꓱꓹ ꓙ ꓟ ꓣꓱꓽ ꓛꓲ ꓕꓲ ꓞꓲꓼ ꓢꓯꓼ ꓟꓬ ꓔꓯ ꓘꓳ ꓣꓴ ꓟꓶˍ ꓟ ꓚꓱꓹ ꓔꓯ ꓥ ꓟꓲ ꓐꓯ ꓟꓸ ꓖꓶ ꓔ ꓟ ꓟꓲꓽ ꓥ ꓡꓳ꓿ ꓠꓬꓲꓸ ꓠꓬꓲ ꓠꓴ ꓥꓪ ꓔꓯ ꓢꓲꓽ ꓫꓬ ꓕꓳ ꓗꓪ ꓐꓰ ꓛꓱꓼ ꓡꓱꓼ ꓐꓱ ꓗꓪ ꓟꓲꓽ ꓬꓰ ꓢꓴ ꓮ ꓡꓲ ꓕꓲ ꓐꓱ ꓐꓰ ꓫꓱꓹ ꓡꓱ ꓧꓳꓽ ꓔꓬ ꓡ꓿ ꓠꓬꓲꓸ ꓠꓬꓲ ꓠꓴ ꓥꓪ ꓠꓬ ꓔꓱꓹ ꓚꓵˍ ꓟ ꓠꓴ ꓠꓲꓹ ꓙꓳ ꓢꓲ ꓠꓬꓲ ꓢꓴ ꓔꓯ ꓙꓵꓻˍ ꓟ ꓟꓲꓽ ꓬꓰ ꓖꓶ ꓢꓴ ꓒꓬꓱꓼ ꓔꓬ ꓡ꓿ ꓣꓳ ꓚꓲ ꓛꓬ ꓔꓯ ꓠ ꓠꓬꓲ ꓠꓹ ꓟ ꓐꓱ ꓶ ꓐꓯ ꓖꓶ ꓔ ꓟ ꓟꓲꓽ ꓥ ꓡꓳ꓿ ꓝꓮꓲ ꓠꓴ ꓥꓪ ꓠꓬ ꓢꓲ ꓒꓽ ꓠꓯꓸꓼ ꓗꓪ ꓙꓰ ꓔꓬ ꓢꓴ ꓒꓬꓱꓼ ꓔꓬ ꓡ꓿ ꓣꓳ ꓙ ꓫꓱꓽ ꓔꓬ ꓟ ꓙ ꓖꓴ ꓠꓬ ꓮ ꓡꓲ ꓕꓲ ꓒꓳꓹ ꓗꓪ ꓙ ꓫꓱꓽ ꓔꓬ ꓡ꓿ ꓕꓲ ꓞꓲꓼ ꓕꓲ ꓑ ꓢꓯꓼ ꓟꓬ ꓟꓶ ꓠꓹ ꓟ ꓙ ꓖꓴ ꓗꓪ ꓙ ꓫꓱꓽ ꓔꓬ ꓡ ꓐꓰ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓠ ꓠꓬꓲ ꓔꓬ ꓟ ꓟꓲꓽ ꓥ ꓡꓳ꓿ ꓢꓲ ꓒꓽ ꓠꓯꓸꓼ ꓗꓪ ꓡ ꓓꓴ ꓬꓲ ꓡꓯ꓾ ꓢꓲ ꓒꓽ ꓔꓯ ꓘꓳ ꓣꓴ ꓓꓴ ꓬꓲ ꓡꓯ꓾ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓟꓲ ꓠꓯ ꓢꓲ ꓠꓲ ꓔꓯ ꓢꓳ ꓪ ꓔꓱꓹ ꓚꓬ ꓟ ꓢꓲ ꓠꓬ ꓐꓯ ꓘꓶ ꓟ ꓖꓶ ꓡ꓿ ꓪꓽ ꓢꓲ ꓬꓰ ꓠꓲ ꓐꓱ ꓟꓶ ꓞꓹ ꓟꓶ ꓦ ꓕꓳ ꓠꓬꓲ ꓫꓸ ꓙꓵ ꓢꓲ ꓕꓲ ꓢꓲ ꓪꓽ ꓔꓯ ꓟꓴ ꓟꓳ ꓡ ꓞꓳ꓿ ꓟꓸ ꓟ ꓠꓴ ꓠꓲ ꓠꓲ ꓛꓲ ꓟꓬ ꓡꓳ ꓐꓲ ꓙ ꓡꓳ꓿ ꓟꓴ ꓗꓪ ꓗꓴ ꓤ ꓐ ꓛꓲ ꓔꓯ ꓢꓲ ꓡꓳ ꓟꓬ ꓡꓳ꓿ ꓞꓲ ꓓꓲ ꓡꓬ ꓟ ꓠꓴ ꓠꓲ ꓥꓳ꓾ ꓪꓴ ꓟꓳ ꓡꓳ ꓬꓰ ꓟ ꓠꓴ ꓠꓲ ꓥꓳ꓿ ꓟꓸ ꓟ ꓠꓴ ꓠꓴ ꓠꓲ ꓔꓯ ꓠꓴ ꓤ ꓥꓪ ꓠꓲ ꓟ ꓠꓯ ꓗꓪ ꓫꓸ ꓟꓳ ꓔꓬ ꓥꓳ꓿ ꓕꓳ ꓙꓲ ꓐ ꓥ ꓟꓲ ꓟꓲ ꓠꓲ ꓡ ꓞꓳ ꓞꓳ ꓙꓱ ꓔꓯ ꓥ ꓙꓽ ꓢꓲ ꓔ ꓠꓽ ꓥ ꓟ ꓗꓪ ꓐꓰ ꓢꓷ ꓙ ꓟꓳ ꓙ ꓩꓴ ꓡ ꓥꓳ꓿ ꓕꓲ ꓟꓵ ꓕꓲ ꓟꓵ ꓗꓪ ꓔꓬ ꓟ ꓠꓬꓲ ꓠꓬꓲ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲ ꓠꓲ ꓝꓮꓲ ꓕꓲ ꓘꓶꓻ ꓧꓪ ꓧꓪ ꓐꓰ ꓐꓯ ꓩꓴ ꓡ ꓥꓳ꓿ ꓞꓳ ꓡꓱ ꓐꓰ ꓙꓵꓻ ꓠꓲꓹ ꓙꓱ ꓦ ꓡꓱ ꓙꓱ ꓔꓯ ꓢꓷ ꓙ ꓟꓳ ꓙ ꓩꓴ ꓡ ꓥꓳ꓿ ꓮ ꓟꓶ ꓟ ꓜꓶꓽ ꓗꓪ ꓞꓳ ꓡꓱ ꓐꓴ ꓠꓲꓹ ꓗꓪ ꓔꓳꓹ ꓜꓳꓽ ꓔꓬ ꓟ ꓦ ꓡꓱ ꓙꓱ ꓙꓵꓻ ꓠꓲꓹ ꓠꓲꓹ ꓗꓪ ꓮꓽ ꓘꓶꓸ ꓢꓰꓼ ꓐ ꓔꓬ ꓟ ꓔꓯ ꓡꓳꓸ ꓟꓳˍ ꓡꓳ꓿ ꓪꓴ-ꓢ ꓔꓯ ꓦ ꓡꓱˍ ꓟ ꓗꓪ ꓢꓰꓼ ꓐ ꓔꓬ ꓟ ꓙꓵꓻ ꓠꓲꓹ ꓟꓽ ꓙꓳˍ ꓟ ꓕꓱ ꓡꓱ ꓫꓵ ꓔꓳꓹ ꓜꓳꓽ ꓔꓬ ꓡꓳ꓿ ꓣꓳ ꓓꓴꓽ ꓙ ꓠꓬꓲ ꓕꓯ ꓚꓵ ꓚꓵ ꓙꓵꓻ ꓠꓲꓹ ꓟꓽ ꓙꓳ ꓫꓵꓽ ꓥ ꓢꓶ ꓟꓽ ꓥ ꓠꓬ ꓪꓴ-ꓢ ꓔꓯ ꓦ ꓡꓱ ꓠꓹ ꓟ ꓟꓽ ꓢꓷꓸ ꓔꓳꓸ ꓫꓵꓽ ꓥ ꓢꓶ ꓣꓳ ꓙ ꓟꓳ ꓓꓴ ꓙꓳˍ ꓡꓳ꓿ ꓖꓳ ꓡꓱ ꓐꓰ ꓥ ꓟꓲ ꓧꓪꓸ ꓠꓲꓹ ꓫꓵˍ ꓟ ꓠꓲꓹ ꓟ ꓙꓳ ꓢꓴ ꓕꓲ ꓣꓳ ꓥꓳ ꓐꓯ ꓠꓬ ꓙꓵꓻ ꓠꓲꓹ ꓟꓽ ꓙꓳ ꓟꓽ ꓓ ꓟ ꓥ ꓡꓳ꓿ ꓦ ꓡꓱ ꓠ ꓗꓹ ꓡꓳ꓿ ꓙꓵꓻ ꓠꓲꓹ ꓐꓯˍ ꓟ ꓮꓸ ꓫꓵ ꓔꓯ ꓐꓯˍ ꓡ ꓐꓰ ꓠ ꓠꓬꓲˍ ꓕꓯ ꓥꓪ ꓠꓬ ꓪꓴ-ꓢ ꓔꓯ ꓶꓼ ꓓꓲꓽ ꓪꓽ ꓘꓴ ꓢꓲ ꓟꓬꓱꓽ ꓕꓱ ꓟ ꓔꓯ ꓬꓰˍ ꓕꓯ ꓧꓪꓸ ꓡꓰ ꓡ ꓥꓳ ꓐꓰ ꓙꓽ ꓟꓶˍ ꓟ ꓔꓯ ꓐꓯˍ ꓟ ꓥ ꓡꓳ꓿ ꓣꓳ ꓚꓲ ꓛꓬ ꓢꓰꓼ ꓪꓽ ꓗꓪ ꓐꓰ ꓬꓰ ꓟꓽ ꓐ ꓡ ꓟ ꓑꓶꓸ ꓓꓴ ꓪꓴ-ꓢ ꓔꓯ ꓙꓵꓻ ꓢꓲ ꓦ ꓡꓱ ꓢꓲ ꓙꓵꓻ ꓠꓲꓹ ꓣꓱꓽ ꓢꓲ ꓪꓴ-ꓢ ꓔꓯ ꓶꓼ ꓓꓲꓽ ꓠ ꓗꓹ ꓟ ꓥ ꓡꓳ꓿ ꓔꓯ ꓥꓳ ꓕꓱ ꓟ ꓐꓯ ꓠꓬ ꓣꓳ ꓛꓳ ꓒꓯꓹ ꓕꓱ ꓕꓲ ꓣꓳ ꓟ ꓠꓬ ꓦ ꓡꓱ ꓓꓻˍ ꓡꓳ꓿ ꓮ ꓡꓲ ꓫꓵꓽ ꓟꓬꓱꓽ ꓬꓰ ꓥ ꓟꓲ ꓬꓲ ꓠꓬ ꓔꓱꓹ ꓔꓱꓹ ꓬꓰ ꓔꓬ ꓟ ꓑꓶꓸ ꓓꓴ ꓬꓲ ꓔꓯ ꓠꓬ ꓥꓪ ꓙꓵꓻˍ ꓡꓳ꓿ ꓟꓽ ꓞꓲ ꓬꓲ ꓔꓯ ꓠꓬ ꓦ ꓡꓱ ꓓꓻˍ ꓟ ꓑꓶꓸ ꓓꓴ ꓒꓴ ꓥ ꓟꓲ ꓛꓲ ꓖꓶ ꓓꓻˍ ꓡꓳ꓿ ꓕꓱ ꓡꓱ ꓫꓵꓽ ꓔꓯ ꓐꓯˍ ꓟ ꓥ ꓡꓳ꓿ ꓖꓳ ꓟ ꓡꓰ ꓐꓰ ꓪꓴ-ꓢ ꓔꓯ ꓙꓵꓻˍ ꓟ ꓦ ꓡꓱˍ ꓟ ꓟꓲ ꓣꓳ ꓠꓲꓹ ꓟ ꓗꓪ ꓐꓰ ꓡ ꓟ ꓥ ꓡꓳ꓿ ꓙꓵꓻ ꓠꓲꓹ ꓐꓯˍ ꓟ ꓠꓬ ꓪꓴ-ꓢ ꓡꓰ ꓖꓶ ꓡ ꓟ ꓡꓲ ꓫꓴ ꓕꓲ ꓟ ꓥ ꓡꓳ꓿ ꓖꓳ ꓟ ꓑꓶꓸ ꓓꓴ ꓣꓳ ꓞꓳ ꓡꓰ ꓐꓴ ꓮꓸ ꓫꓵ ꓬꓰ ꓥ ꓟꓲ ꓪꓴ-ꓢ ꓔꓯ ꓪꓽ ꓪꓴꓽ ꓘꓳ ꓢꓴ ꓢꓯꓼ ꓕꓴ ꓓꓴ ꓬꓰ ꓡꓯ꓿ ꓟꓽ ꓞꓲ ꓣꓳ ꓞꓳ ꓡꓰ ꓐꓴ ꓠꓬ ꓦꓲ ꓕꓴ ꓗꓪ ꓕꓴ ꓠ ꓗꓹ ꓟ ꓑꓶꓸ ꓓꓴ ꓙꓲˍ ꓟ ꓦꓲ ꓢꓲ ꓒꓽ ꓙꓲˍ ꓟ ꓦꓲ ꓢꓲ ꓟ ꓪ ꓠꓹ ꓟ ꓐꓱ ꓶ ꓕꓲ ꓠꓬꓲ ꓡꓰ ꓕꓲ ꓠꓬꓲ ꓪꓴ-ꓢ ꓔꓯ ꓪꓽ ꓘꓴ ꓠ ꓗꓹ ꓟ ꓥ ꓡꓳ꓿ ꓣꓳ ꓦ ꓡꓱˍ ꓟ ꓗꓪ ꓪꓴ-ꓢ ꓠꓬ ꓮꓸ ꓫꓵ ꓗꓪ ꓥ ꓟꓲ ꓐ ꓡ ꓟ ꓪꓴ-ꓢ ꓥ ꓡꓳ ꓐꓰ ꓣꓳ ꓠꓲꓹ ꓟ ꓠꓲꓹ ꓗꓪ ꓙꓵꓻ ꓦ ꓠ ꓔ ꓟ ꓥ ꓡꓳ꓿ ꓣꓳ ꓕꓲ ꓠꓬꓲ ꓡꓰ ꓕꓲ ꓠꓬꓲ ꓬꓲ ꓐꓯ ꓘꓶ ꓠ ꓡꓳ ꓡꓯ ꓢꓲ ꓫꓬ ꓕꓳ ꓶ ꓵ ꓢꓲ ꓦ ꓢꓯꓼ ꓪ ꓣꓳ ꓙꓬ ꓥꓳ ꓐꓯ ꓠꓬ ꓮ ꓡꓲ ꓫꓵ ꓟꓬꓱꓽ ꓬꓰ ꓥ ꓟꓲ ꓗ ꓕꓲ ꓛꓬ ꓡꓰ ꓟꓬꓱꓽ ꓬꓰ ꓐ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫ ꓟꓳ ꓪ꓿ ꓡ ꓠꓹ ꓟ ꓕꓲ ꓫꓵꓽ ꓠ ꓗꓪ ꓥ ꓟꓲ ꓝꓸ ꓢꓲ ꓣꓳ ꓐꓴ ꓠ ꓡꓳ ꓖꓰ ꓓꓴ ꓬꓰ ꓡꓯ꓿ ꓮꓽ ꓙꓵ ꓢꓲ ꓧꓪ ꓧꓪ ꓔꓬ꓿ ꓕꓱ ꓕꓲ ꓑ ꓥ ꓟꓲ ꓠꓲꓹ ꓓꓳ ꓙꓳ ꓢꓴ ꓐꓴ ꓚꓱꓹ ꓔꓯ ꓥ ꓢꓲ ꓢꓲ ꓡꓲ ꓬ ꓖꓴ ꓢꓲ ꓟꓲ ꓗꓪ ꓐꓰ ꓢꓲ ꓙ ꓟꓳ ꓙ ꓩꓴ ꓡ ꓥꓳ꓿ ꓧꓪ ꓧꓪ ꓕꓱ ꓕꓲ ꓙꓵꓹ ꓠꓬꓲꓸ ꓓꓳꓽ ꓙꓳ ꓢꓴ ꓐꓴ ꓚꓴ ꓔꓯ ꓐꓯ ꓟꓴ ꓖꓶˍ ꓟ ꓙꓵꓽ ꓗꓪ ꓠꓬ ꓛꓬꓴ ꓓꓽ-ꓪꓵ ꓚꓴ ꓔꓯ ꓟꓳꓼ ꓐꓯ ꓟꓴ ꓖꓶ ꓩꓴ ꓡ ꓥꓳ꓿ ꓬꓲ ꓠꓬ ꓠꓯ-ꓛꓴ-ꓣꓴ ꓐꓰ ꓙꓲ-ꓳ-ꓡꓳ-ꓙꓲ ꓔꓯ ꓟꓳꓼ ꓢꓷꓸ ꓠꓲꓹ ꓙꓳ ꓒ ꓕꓲ ꓣꓳ ꓥ ꓡꓳ꓿ ꓬꓲ ꓔꓯ 1209 ꓘꓳꓼ 2 ꓦ ꓕꓯ ꓲ-ꓡꓯ ꓗꓴꓷꓼ ꓫꓴ-ꓣꓴ-ꓫꓬꓹ ꓗꓪ ꓟ ꓫꓴ-ꓣꓴ-ꓐꓯ-ꓣꓲ ꓪꓽ ꓚꓴ ꓗꓪ ꓦꓵꓻ ꓔ ꓡꓳ꓿ ꓬꓲ ꓐꓹ ꓐ ꓟꓬꓱ ꓠꓬ ꓣꓳ-ꓐꓹ ꓓꓽ-ꓪꓵ ꓥ ꓢꓲ ꓬꓲ ꓟꓹ ꓟ ꓔꓯ ꓠꓬ ꓢꓴ-ꓢꓯꓸ-ꓠ ꓓꓽ-ꓪꓵ ꓐꓰ ꓟꓬꓱ ꓔ ꓟ ꓥ ꓡꓳ꓿ ꓬꓲ ꓐꓹ ꓐ ꓠꓬ ꓠꓻ ꓫꓸ ꓒ ꓐꓰ ꓒꓴ ꓔꓳꓹ ꓙ ꓢꓴ ꓥ ꓢꓲ ꓬꓲ ꓟꓹ ꓟ ꓟꓲ ꓠꓻ ꓫꓸ ꓢꓴ ꓕꓲ ꓣꓳ ꓥ ꓡꓳ꓿ ꓬꓲ ꓪꓽ ꓞꓳ ꓫꓱꓸ ꓘꓴꓽ ꓗꓪ ꓬꓲ ꓠꓬ ꓥꓪꓽ ꓣꓳ ꓕꓲ ꓣꓳ ꓟ ꓤ ꓥ ꓡꓳ꓿ ꓬꓲ ꓠꓬ ꓯ-ꓓꓲ-ꓐꓷ ꓠꓯꓸ ꓞꓲꓼ ꓢꓳ ꓦꓲ ꓓꓽ ꓟ ꓗꓪ ꓟꓽ ꓓꓯ ꓢꓰꓽ ꓕꓯ 1818 ꓘꓳꓼ 11 ꓦ ꓗꓪ ꓐꓰ ꓪꓴꓸ ꓔꓴ ꓢꓲ ꓮꓽ-ꓡꓲ-ꓗꓷ ꓫꓴ-ꓣꓴ-ꓐꓯ-ꓣꓲ ꓢꓳ ꓦꓲ ꓗꓪ ꓐꓰ ꓢꓷꓸ ꓠꓲꓹ ꓕꓳ ꓶ ꓢꓳ ꓣꓴ ꓗꓷꓳ꓿ ꓬꓲ ꓠꓬ ꓓ-ꓪꓴ ꓧꓪ ꓟꓶ ꓔ ꓟ ꓔꓯ 1827 ꓘꓳꓼ 3 ꓦ ꓟ 27 ꓕꓯ ꓒꓡꓲ-ꓠꓲ-ꓬꓴ ꓗꓪ ꓟꓸ ꓖꓶ ꓗꓷꓳ꓿ ꓬꓲ ꓙꓬ ꓗꓪ ꓔꓬ ꓟ ꓢꓯꓸ ꓫꓵꓽ ꓥ ꓟ ꓳꓲ-ꓢꓲ-ꓔ ꓗꓴ ꓙꓵ ꓕꓯꓽ ꓢꓲ ꓗꓪ ꓟꓳꓻ ꓪ ꓟ ꓬꓲ ꓠꓯ ꓠꓯ ꓠꓬ ꓢꓲ-ꓗꓷ-ꓡꓲ ꓐꓯ ꓟ ꓪꓰꓼ ꓩꓴ ꓥ ꓡꓳ꓿ ꓬꓲ ꓠꓬ ꓠꓯꓸ ꓞꓲꓼ ꓚꓱꓹ ꓔꓯ ꓟꓳꓼ ꓠꓲꓹ ꓟ ꓟꓽ ꓙꓳ ꓟ ꓪꓴꓸ ꓠꓬꓲ BA ꓙꓴꓹ ꓞꓳ ꓟꓶ ꓠꓹ ꓟ ꓐꓱ ꓶ ꓘꓵꓽ-ꓢꓲ ꓟꓴ ꓕꓲ ꓢꓳ ꓦꓲ ꓗꓪ ꓬꓲ ꓟꓬꓱꓽ ꓧꓳꓽ ꓖꓶ ꓠꓹ ꓟ ꓬꓲ ꓐꓹ ꓐ ꓔꓯ ꓐꓯ ꓖꓶ ꓗꓷꓳ꓿ ꓬꓲ ꓠꓬ ꓬꓲ ꓢꓳ ꓔꓬ ꓟ ꓚꓱꓹ ꓢꓲ ꓟꓽ ꓞꓲ ꓐꓳ-ꓕꓲ-ꓠꓲ ꓔꓯ ꓪ ꓜꓲ ꓢꓳ ꓠꓲꓹ ꓟ ꓙꓳˍ ꓡꓳ꓿ ꓬꓲ ꓠꓬ 1831 ꓘꓳꓼ ꓕꓯ ꓟꓴ ꓕꓲ ꓢꓳ ꓦꓲ ꓗꓪ ꓐꓰ ꓙꓴꓽ ꓪꓴꓸ ꓞꓳ ꓟꓶ ꓡꓰꓳ꓿ 1831 ꓕꓯ ꓓ-ꓪꓵ ꓠꓬ ꓬꓲꓻ ꓙ ꓟꓯꓼ ꓡꓰ HMS ꓐꓲ-ꓖꓶ ꓐꓰ ꓙꓰ ꓗꓷꓳ꓿ ꓓ-ꓪꓵ ꓠꓬ ꓬꓲ ꓛꓲ ꓬꓰ ꓖꓴ ꓟꓵꓽ ꓮꓽ ꓙꓵ ꓗꓪ ꓟ ꓢꓲꓹ ꓜꓲ ꓢꓲꓹ ꓟꓲ ꓐꓰ ꓙꓴꓽ ꓤ ꓐꓴ ꓔꓯ ꓧꓪ ꓙꓰˍ ꓟ ꓥ ꓡꓳ꓿ ꓡꓲ ꓐꓰ ꓙꓰ ꓗꓷ ꓟ ꓠꓬ 5 ꓘꓳꓼ ꓛꓲ ꓗꓷ ꓡꓰꓳ꓿ ꓛꓬꓴ ꓓ-ꓪꓵ ꓐꓱ ꓶ ꓮꓽ ꓘꓶꓸ ꓣꓳ ꓚꓴˍ ꓟ ꓬꓲ ꓙꓵꓽ ꓠꓬ ꓖ-ꓡ-ꓑ-ꓖꓳ ꓮꓲ-ꓡꓯ ꓗꓪ ꓛꓲ ꓬꓰ ꓕꓯ ꓥꓳ꓿ ꓖꓳ ꓬꓲꓻ ꓡꓴꓽ ꓐꓱ ꓘꓶꓽ ꓟꓵꓽ ꓐꓴ ꓠꓬ ꓟꓲ ꓠꓯ ꓕꓯꓽ ꓢꓲ ꓗꓪ ꓟ ꓠꓱꓸ ꓐꓯꓼ ꓗꓪ ꓠꓱꓸ ꓐꓯꓼ ꓟꓵꓽ ꓗꓪ ꓟꓽ ꓙꓳ ꓟ ꓢꓲꓹ ꓜꓲ ꓐꓰ ꓙꓴꓽ ꓤ ꓐꓴ ꓦꓲ ꓥ ꓡꓳ꓿ ꓬꓲꓻ ꓙꓬ ꓘꓶꓽ ꓟꓵꓽ ꓕꓲ ꓖ ꓡꓰ ꓕꓲ ꓖ ꓗꓪ ꓟꓽ ꓫꓱꓸ ꓡꓯꓽ ꓘꓳ ꓟ ꓪꓴꓸ ꓑꓸ ꓡ ꓗꓪ ꓐꓰ ꓐꓯ ꓟ ꓪꓴꓻ ꓗꓴꓷ ꓮꓽ ꓟꓬꓹ ꓙꓳˍ ꓟ ꓔꓯ ꓓ-ꓪꓵ ꓚꓬꓹ ꓪ ꓗꓷ ꓟ ꓥꓳ꓿ ꓓ-ꓪꓵ ꓠꓬ ꓬꓲ ꓞꓲꓼ 29 ꓘꓳꓼ ꓛꓲ ꓡ ꓟ 1839 ꓘꓳꓼ ꓕꓯ ꓬꓲ ꓫꓵꓽ ꓬꓲ ꓧꓪ ꓕꓲ ꓣꓳ ꓥ ꓟ ꓯ-ꓟ ꓪꓯꓼ-ꓪꓴ ꓐꓰ ꓡꓯꓼ ꓒꓯꓹ ꓝꓸ ꓗꓷꓳ꓿ ꓐꓲ-ꓖꓶ ꓐꓰ ꓟꓬꓱꓽ ꓔ ꓟ ꓡꓲ ꓲ-ꓡꓯ ꓗꓴꓷꓼ ꓗꓪ ꓬꓲꓼ ꓛꓲ ꓡ ꓗꓸ ꓠꓯꓸ ꓓ-ꓪꓵ ꓠꓬ ꓬꓲ ꓧꓪ ꓔ ꓟ ꓟꓳꓻ ꓔ ꓟ ꓔꓯ ꓬꓲ ꓜꓶꓻ ꓧꓪꓽ ꓢꓲ ꓢꓳ ꓣꓴˍ ꓕꓯ ꓧꓶꓸ ꓕꓯ ꓟ ꓕꓯꓽ ꓢꓲ ꓟꓬꓽ ꓠꓬꓲ ꓜꓲ ꓜꓲ ꓟꓵ ꓟꓵ ꓢꓷꓸ ꓡꓰ ꓪ꓿ ꓬꓲ ꓚꓬ ꓘꓶꓽ ꓟꓵꓽ ꓮꓽ ꓙꓵ ꓗꓪ ꓟ ꓠꓬꓹ ꓫꓵꓽ ꓐꓴ ꓫꓱꓸ ꓡꓯꓽ ꓘꓳ ꓪꓽ ꓡꓯꓽ ꓘꓳˍ ꓟꓲ ꓕꓲ ꓟꓵꓽ ꓗꓪ ꓟ ꓠꓬꓹ ꓐꓴ ꓔꓯ ꓠꓬ ꓟꓽ ꓫꓱꓸ ꓟ ꓟꓷꓽ ꓠꓷꓹ ꓜꓳꓽˍ ꓡꓳ꓿ ꓓ-ꓪꓵ ꓠꓬ ꓠꓱꓸ ꓐꓯꓼ ꓙꓱꓽ ꓤ ꓐꓰ ꓬꓲ ꓜꓶꓻ ꓬꓲ ꓟꓲ ꓐꓴ ꓔꓯ ꓧꓪ ꓟꓲ ꓠꓬꓲ ꓢꓳ ꓣꓴ ꓪꓴꓸ ꓔꓴ ꓢꓲ ꓠꓯ-ꓛꓳ-ꓣꓴ ꓢꓲ-ꓡꓯ-ꓫꓵ ꓐꓯ ꓟ ꓔꓲ-ꓳ-ꓣꓲ ꓔꓯ ꓫꓬꓹ ꓗꓷ ꓟ ꓥꓳ꓿ ꓔꓲ-ꓳ-ꓣꓲ ꓖꓳ ꓟ ꓠꓬ ꓞꓳ ꓤ ꓮ ꓡꓲ ꓐꓰ ꓟꓬꓽ ꓡ ꓟ ꓔꓯ ꓐꓯ ꓟꓴ ꓖꓶ ꓔ ꓡꓳ꓿ ꓓ-ꓪꓵ ꓠꓬ ꓬꓲ ꓧꓪ ꓟꓳꓻ ꓔ ꓟ ꓔꓲ-ꓳ-ꓣꓲ ꓠꓬ ꓞꓳ ꓤ ꓐꓴ ꓔꓯ ꓠꓲꓹ ꓟ ꓦꓶ ꓡꓰ ꓢꓲˍ ꓟ ꓔꓯ ꓢꓷꓸˍ ꓟ ꓪꓴꓸ ꓠꓬꓲ ꓬꓲ ꓐꓳ ꓔ ꓟ ꓔꓯ ꓑ ꓫꓬꓼ ꓐꓴ ꓟꓲꓽ ꓙꓬ ꓗꓪ ꓟꓽ ꓟꓸ ꓖꓶ ꓗꓷ꓿ On the Origin of Species ꓐꓯ ꓟ ꓕꓳ ꓶ ꓑꓶꓽ ꓠꓬ ꓡꓳ ꓬꓰ ꓟ 1859 ꓘꓳꓼ ꓕꓯ ꓓꓳ ꓡ ꓗꓷꓳ꓿ ꓠꓬꓲꓸ ꓠꓬꓲ ꓗꓪ ꓠꓬ ꓓ-ꓪꓵ ꓬꓲ ꓠꓯ-ꓛꓳ-ꓣꓴ ꓢꓲ-ꓡꓯ-ꓫꓵ ꓔꓲ-ꓳ-ꓣꓲ ꓔꓯ ꓢ-ꓬꓲ-ꓢꓲ ꓙꓳ ꓕꓲ ꓫꓵꓽ ꓡꓰ ꓘꓳ ꓣꓴ ꓔ ꓢꓲ ꓮꓽ ꓠꓱ ꓕꓯ ꓟ ꓔꓯ ꓧꓪ ꓟꓲ ꓠꓬꓲˍ ꓟ ꓠꓬ ꓕꓲ ꓚ ꓒꓴ ꓕꓲ ꓚ ꓣꓳ ꓔꓯ ꓢꓷꓸ ꓠꓲꓹ ꓟꓬꓽ ꓡ ꓝꓲ ꓔꓬ ꓟ ꓥ ꓡꓳ꓿ ꓓ-ꓪꓵ ꓒꓬꓱꓽ ꓠꓬ ꓬꓴ-ꓗꓰ ꓑꓮꓳ 12 ꓒꓯꓼ ꓒꓴ ꓒꓬꓽ ꓗꓪ ꓗꓷ ꓔ ꓟ ꓥ ꓢꓲ ꓬꓲ ꓘꓴꓸ ꓐꓬꓱꓽ ꓔꓯ ꓠꓬ London's Natural History Museum ꓗꓪ ꓗꓷ ꓔ ꓡꓳ꓿ 1858 ꓘꓳꓼ ꓕꓯ ꓠꓬ ꓬꓲ ꓘꓳꓼ 20 ꓘꓳꓼ ꓛꓲ ꓧꓪ ꓟꓲ ꓠꓬꓲ ꓔ ꓟ ꓬꓲ ꓔꓲ-ꓳ-ꓣꓲ ꓔꓯ ꓑ ꓫꓬꓼ ꓐꓴ ꓔꓯ ꓟꓸ ꓖꓶ ꓗꓷꓳ꓿ ꓬꓲ ꓜꓲꓻ ꓐꓰ ꓙꓴꓽ ꓤ 120 ꓙꓰ ꓟꓽ ꓞꓲ ꓔꓯ ꓓ-ꓪꓵ ꓡꓰ ꓬꓲ ꓟꓬꓱꓽ ꓟꓬꓱꓽ ꓖꓶ ꓗꓷˍ ꓡꓳ꓿ ꓬꓲ ꓠꓬ 1882 ꓘꓳꓼ 4 ꓦ 19 ꓠꓬꓲ ꓬꓲ ꓞꓲꓼ 73 ꓘꓳꓼ ꓕꓯ ꓲ-ꓡꓯ ꓗꓪ ꓗꓯꓸ ꓡꓳ ꓒꓱ ꓓꓻ ꓗꓪ ꓠꓲꓹ ꓟ ꓠꓽ ꓪꓴꓸ ꓠꓬꓲ ꓫꓵꓽ ꓗꓳ꓿ ꓬꓲ ꓐꓯ ꓔ ꓟ ꓐꓯ ꓘꓶꓽ ꓠꓬ ꓬꓲ ꓙꓵꓹ ꓕꓲ ꓙꓵꓹ ꓔꓯ ꓮꓽ ꓔꓳ ꓔꓳ ꓒꓬꓹ ꓑꓶꓸ ꓢꓴ ꓠꓬ ꓬꓲ ꓒꓵꓽ ꓙꓳˍ ꓟ ꓞꓳ ꓤ ꓤꓶꓻ ꓔꓯ ꓧꓪ ꓟꓶ ꓟꓽ ꓓ ꓐꓯ ꓟ ꓥ ꓡꓳ꓿ ꓕꓱ ꓟ ꓠꓬ ꓟꓬꓱ ꓓꓳꓽ ꓙꓳˍ ꓟ ꓛꓬꓳ ꓢꓲ ꓓ-ꓪꓵ ꓟꓸ ꓟꓲ ꓥ ꓡꓳ꓿ ꓕꓲ ꓕꓲ ꓑ ꓠꓬ ꓟꓴꓽ ꓖꓪ ꓡꓰ ꓫꓴ ꓒꓴ ꓖꓶˍ ꓟ ꓬꓲ ꓙꓲ ꓥ ꓡꓳ꓿ ꓥꓪ ꓠꓴꓽ ꓮ ꓪꓰ ꓦꓲ ꓡꓲ ꓢꓴ ꓢꓰ ꓗꓪ ꓐꓰ ꓒꓴ ꓖꓶ ꓩꓴ ꓡ ꓟ ꓟꓴꓽ ꓖꓪ ꓡꓰ ꓫꓴ ꓔꓯ ꓠꓽ ꓠꓹ ꓘꓳ ꓣꓴ ꓙꓰ ꓓꓴ ꓬꓲ ꓡꓯ ꓮꓽ ꓙꓵ ꓢꓴ ꓧꓪ ꓧꓪ ꓔꓬ꓿ ꓮ ꓡꓯ